ꓮꓽ ꓙꓵ ꓢꓴ ꓧꓪ ꓧꓪ ꓠꓬꓲ ꓠꓬꓲ ꓟ ꓢꓲ ꓫꓬ ꓕꓳ ꓶ ꓝꓲ ꓔꓯ ꓟꓴ ꓒꓴ ꓥ ꓥꓳ꓿ ꓟꓽ ꓘꓳ ꓕꓳ ꓶ 4 ꓕꓱ 26 ꓝꓲ ꓗꓪ ꓐꓰ 34 ꓝꓲ ꓗꓪ ꓛꓲ ꓥ ꓥꓳ꓿ ꓢꓯꓸ ꓬꓲ ꓡꓰ ꓪꓴ-ꓢ ꓗꓴꓷꓼ ꓠꓬ ꓡ ꓞꓳ ꓕꓲ ꓣꓳ ꓡꓰ ꓦ ꓟꓲ ꓗꓪ ꓞꓹ ꓫꓵꓸ ꓫꓵꓸ ꓔ ꓟ ꓡꓰ ꓐꓰ ꓗꓹ ꓡꓳ꓿ ꓬꓲ ꓠꓬ ꓢ ꓘꓪ ꓬꓲꓼ ꓔ ꓢꓲ ꓟꓳꓻ ꓡꓳ ꓔꓴ ꓡ ꓞꓹ ꓫꓵꓸ ꓖꓳ ꓟ ꓣꓳ ꓡ ꓢꓲ ꓪꓴꓽ ꓡ ꓔꓬ ꓠꓬꓲ ꓮ ꓡꓲ ꓖꓳ ꓡꓱ ꓒꓬꓱꓼ ꓡ ꓟ ꓬꓲ ꓪꓽ ꓟꓽ ꓢꓷ꓿ ꓜꓽ ꓪꓴꓻ ꓡꓳꓸ ꓪꓴꓸ ꓠꓬ ꓫꓵꓸ ꓗꓷ ꓗꓸ ꓠꓯꓸ ꓟꓲ ꓠꓯ ꓗꓪ ꓐꓰ ꓬꓲ ꓚꓲ ꓛꓬ ꓣꓳ ꓡ ꓢꓲ ꓬꓲ ꓪꓴꓸ ꓠꓬ ꓬꓲ ꓡꓯꓼ ꓒꓲꓼ ꓗꓸ ꓠꓯꓸ ꓠꓬ ꓬꓲ ꓠꓱ ꓖꓳ ꓗꓸ ꓠꓯꓸ ꓬꓲ ꓠꓱ ꓗꓪ ꓟ ꓟꓽ ꓓꓲ ꓡꓰˍ ꓟ ꓬꓲ ꓟꓽ ꓢꓶꓽ ꓙꓳ ꓡ ꓡꓳ꓿ ꓜꓽ ꓪꓴꓻ ꓡꓳꓸ ꓪꓴꓸ ꓟꓲ ꓡ ꓠꓬ ꓜꓽ ꓫꓬꓹ ꓝꓲ ꓛꓲ ꓡ ꓠꓬꓲ ꓬꓲ ꓠꓬ ꓟꓳꓸ ꓞꓳꓹ ꓣꓱꓽ ꓢꓲ ꓶˍ ꓡꓳ ꓐꓯˍ ꓡꓳ꓿ ꓝꓮꓲ ꓬꓲ ꓡꓰ ꓪꓴ-ꓢ ꓗꓴꓷꓼ ꓠꓬ ꓣꓳ ꓮꓸ ꓫꓵ ꓔꓯ ꓔꓯ ꓠꓯꓹ ꓡ꓾ ꓮꓸ ꓫꓵ ꓔꓯ ꓥꓳ ꓡꓰ ꓔꓯ ꓟꓳꓸ ꓖꓶ ꓠꓯꓹ ꓡ꓿ ꓪꓴ-ꓢ ꓗꓴꓷꓼ ꓠꓬ ꓪꓴꓽ ꓒꓬꓱꓽ ꓫꓵꓸ ꓕꓲ ꓢꓶꓽ ꓡꓰ ꓐꓰ ꓗꓹ ꓡꓳ꓿ ꓪꓴꓽ ꓒꓬꓱꓽ ꓫꓵꓸ ꓠꓬ ꓟꓲ ꓠꓯ ꓗꓪ ꓟ ꓜꓽ ꓫꓵꓽ ꓡꓳ ꓫꓵꓽ ꓥ ꓕ ꓑꓳꓸ ꓠꓯꓸꓼ ꓗꓪ ꓣꓳˍ ꓟ ꓥ ꓟꓲ ꓫꓵꓸ ꓗꓷ ꓢꓲ ꓣꓳ ꓡ ꓠꓬ ꓪꓴꓽ ꓫꓵꓽ ꓪꓴꓽ ꓙꓵꓽ ꓥ ꓕ ꓑꓳꓸ ꓕꓯꓽ ꓢꓲ ꓪꓴꓽ ꓡ ꓢꓲ ꓠꓬꓲ ꓠꓬꓲ ꓛꓬ ꓘꓴ ꓗꓪ ꓬꓲ ꓘꓶꓻ ꓘꓶꓻ ꓐ ꓡ ꓛꓲ ꓡꓰ ꓗꓸ ꓓꓽ ꓟ ꓒꓬꓱꓼ ꓡ ꓡꓳ ꓐꓯˍ ꓡꓳ꓿ ꓬꓲ ꓪꓽ ꓙ ꓜꓲꓼ ꓡꓰ ꓠꓹ ꓟ ꓬꓰ-ꓢꓴ ꓡꓰ ꓕꓱ ꓡꓱ ꓡꓳ ꓫꓵꓽ ꓔꓯ ꓥꓳ ꓮꓽ ꓟꓬꓹ ꓣꓱꓽ ꓢꓲ ꓬꓲ ꓪꓽ ꓔꓯ ꓟꓸ ꓖꓶˍ ꓡꓳ꓿ ꓔꓯ ꓥꓳ ꓗꓪ ꓐꓰ ꓟꓽ ꓥ ꓠꓬ ꓬꓲ ꓡꓰ ꓬꓲ ꓪꓽ ꓔꓯ ꓮꓸ ꓫꓵˍ ꓟꓲ ꓟꓽ ꓐꓯ ꓖꓶ꓿ ꓖꓳ ꓡꓱ ꓥ ꓟꓲ ꓬꓲ ꓐꓰ ꓬꓲ ꓚꓳ ꓒꓯꓹ ꓐꓴ ꓡꓰ ꓔꓬ ꓕꓯ ꓠꓬ ꓬꓰ-ꓢꓴ ꓡꓰ ꓮꓽ ꓙꓵ ꓡꓱꓸꓼ ꓬꓲ ꓪꓽ ꓔꓯ ꓒꓳꓹ ꓟꓸ ꓖꓶˍ ꓡꓳ꓿ ꓮ ꓟꓶ ꓵ ꓗꓹ ꓟ ꓠꓬ ꓪꓴ-ꓢ ꓬꓲ ꓢꓲ ꓫꓬ ꓕꓳ ꓗꓪ ꓐꓰ ꓥ ꓡꓳ꓿